ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲ ꓠꓬꓲ 29 ꓠꓬꓲ ꓠꓽ ꓠꓬꓲ ꓠꓬꓲ 3 ꓦ ꓕꓱ ꓕꓲ ꓠꓬꓲ ꓟ ꓠꓬ ꓣꓳ ꓓꓵꓽ ꓙꓽ ꓠ ꓔ ꓟ ꓠꓬ ꓣꓳ ꓟꓲ ꓠꓯ ꓕꓱ ꓟ ꓗꓪ ꓙꓱꓽ ꓤ ꓙꓱꓽ ꓟꓵ ꓔꓯ ꓡꓳꓸ ꓠꓬꓲˍ ꓕꓯ ꓙꓱꓽ ꓤ ꓐꓴ ꓠꓬ ꓫꓬꓼ ꓙꓳ ꓢꓴ ꓠꓬ ꓧꓪꓸ ꓙꓽˍ ꓡꓳ꓿ ꓡꓽ ꓟ ꓔꓯ ꓡꓳꓸ ꓠꓬꓲ ꓪ ꓜꓲ ꓫꓬꓼ ꓙꓳ ꓓꓰ ꓡꓰˍ ꓟ ꓠꓬ ꓬꓲ ꓙꓱꓽ ꓪꓽ ꓬꓰ ꓡꓳ꓿ ꓕꓱ ꓟ ꓡꓰ ꓪꓰ ꓚꓬꓽ ꓢꓲ ꓥ ꓠꓬ ꓚꓬꓹ ꓟꓬꓱꓽ ꓥ ꓠꓬ ꓮꓽ ꓙꓵ ꓟꓲ ꓠꓯ ꓕꓱ ꓟ ꓗꓪ ꓙꓳˍ ꓟ ꓗꓪ ꓙꓱꓽ ꓤ ꓙꓱꓽ ꓟꓲ ꓮꓽ ꓙꓵ ꓠꓬ ꓚꓲ ꓛꓬ ꓫꓬꓼ ꓙꓳ ꓢꓴ ꓠꓬ ꓕꓱ ꓡꓱ ꓐꓰ ꓬꓲ ꓙꓱꓽ ꓬꓰ ꓢꓲ ꓠꓱꓸ ꓐꓯꓼ ꓢꓲ ꓔꓯ ꓧꓪꓸ ꓙꓽˍ ꓡꓳ꓿ ꓕꓱ ꓟ ꓠꓬ ꓙꓱꓽ ꓤ ꓙꓱꓽ ꓟꓲ ꓐꓴ ꓬꓲ ꓪꓽ ꓞꓳ ꓫꓱꓽˍ ꓟ ꓞꓳ ꓫꓱꓽ ꓚꓱꓹ ꓥ ꓡꓳ꓿ ꓣꓳ ꓟꓲ ꓠꓯ ꓕꓱ ꓟ ꓗꓪ ꓥ ꓟꓲ ꓙꓱꓽ ꓤ ꓡꓰ ꓐꓰ ꓫꓬꓼ ꓙꓳ ꓪꓽ ꓠꓬꓲˍ ꓕꓯ ꓠꓱꓸ ꓐꓯꓼ ꓢꓲ ꓔꓯ ꓧꓪꓸ ꓙꓽˍ ꓥ ꓠꓬ ꓬꓲ ꓙꓱꓽ ꓬꓲ ꓠꓲꓹ ꓫꓵˍ ꓫꓵꓽ ꓮꓽ ꓟꓬꓹ ꓙꓳˍ ꓡꓳ꓿ ꓚꓲ ꓛꓬ ꓫꓬꓼ ꓙꓳˍ ꓕꓯ ꓚꓲ ꓛꓬ ꓢꓷꓸ ꓠꓲ ꓠꓱꓸ ꓐꓯꓼ ꓢꓲ ꓟꓽ ꓞꓲ ꓓꓻˍ ꓕꓯ ꓥ ꓠꓬ ꓚꓲ ꓛꓬ ꓫꓬꓼ ꓙꓳ ꓪꓽ ꓠꓬꓲˍ ꓕꓯ ꓠꓱꓸ ꓐꓯꓼ ꓢꓴ ꓔꓯ ꓡꓳꓸ ꓟꓽ ꓟꓵ ꓚꓬꓹ ꓟꓽ ꓟꓵ ꓕꓱ ꓡꓱ ꓬꓰˍ ꓕꓯ ꓙꓱꓽ ꓤ ꓐꓴ ꓡꓰ ꓐꓰ ꓕꓲ ꓪꓽ ꓗꓷ ꓡꓰ ꓟꓽ ꓥ ꓡ꓿ ꓠꓬꓲ ꓠꓬꓲ ꓟꓸ ꓟꓲ ꓬꓳ-ꓦ ꓕꓳ 5 ꓕꓱ 1 ꓝꓲꓸ ꓗꓪ ꓞꓳ 3 ꓝꓲꓸ 5 ꓝꓲꓸ 16 ꓝꓲꓸ ꓗꓪ ꓮꓸ ꓫꓵ ꓙꓰˍ ꓐꓯ ꓠꓬ 38 ꓘꓳꓼ ꓙ ꓖꓴ ꓫꓱꓽ ꓟꓽ ꓘꓴ ꓠꓻ ꓔꓬ ꓟ ꓡ ꓞꓳ ꓕꓲ ꓣꓳ ꓠꓬ ꓬꓲ ꓡꓳ ꓐꓱ ꓬꓲ ꓘꓶꓽ ꓗꓪ ꓓꓳꓽ ꓔꓬ ꓟ ꓣꓳ ꓟꓳˍ ꓡꓳ꓿ ꓬꓲ ꓡꓳ ꓐꓱ ꓖꓳ ꓟ ꓗꓪ ꓟꓴꓽ ꓗꓪ ꓝꓲ ꓓꓴ ꓡꓰ ꓶꓹ ꓡꓵ ꓡ ꓕꓯ ꓞꓳ ꓠ ꓐꓴ ꓮꓽ ꓙꓵ ꓠꓬ ꓬꓲ ꓡꓳ ꓐꓱ ꓖꓳ ꓟ ꓘꓴꓽ ꓗꓪ ꓔꓷꓹ ꓓꓵꓽ ꓬꓰˍ ꓕꓯ ꓧꓼ ꓡꓰˍ ꓡꓳ꓿ ꓓꓻ ꓡꓰˍ ꓡꓳ꓿ ꓕꓱ ꓟ ꓔꓯ ꓡꓳꓸ ꓠꓬ ꓔꓬ ꓟ ꓞꓳ ꓠ ꓕꓲ ꓣꓳ ꓠꓬ ꓬꓲ ꓠꓻ ꓔꓬ ꓟ 38 ꓘꓳꓼ ꓙꓳˍ ꓥ ꓟꓲ ꓬꓲ ꓔꓯ ꓠꓬ ꓧꓳꓽ ꓓꓵꓽ ꓬꓰ ꓢꓴ ꓟꓽ ꓙꓳ꓿ ꓮ ꓡꓲꓳ ꓐꓯ ꓠꓬ ꓬꓲ ꓓꓵꓽ ꓙꓰˍ ꓐꓰ ꓬꓰˍ ꓕꓯ ꓠꓱꓸ ꓐꓯꓼ ꓞꓳ ꓕꓲ ꓣꓳ ꓧꓶꓸ ꓕꓯ ꓬꓲ ꓡꓳ ꓐꓱ ꓗꓪ ꓓꓵꓽ ꓙꓰˍ ꓟ ꓑꓶꓸ ꓓꓴ ꓟꓴꓽ ꓗꓪ ꓝꓲ ꓓꓴ ꓡꓰ ꓬꓲ ꓙꓬ ꓕꓯ ꓡꓱꓻ ꓡ ꓕꓯ ꓬꓲ ꓓꓵꓽ ꓙꓰ ꓟꓽ ꓟꓶ꓿ ꓖꓳ ꓡꓱ ꓠꓬꓲ ꓕꓱ ꓡꓱ ꓐꓰ ꓡꓳꓸ ꓠꓬ ꓔꓬ ꓡꓳ꓿ ꓫꓬꓼ ꓙꓳ ꓪꓽ ꓠꓬꓲ ꓢꓴ ꓡꓰ ꓧꓪꓸ ꓙꓽ ꓢꓲ ꓬꓲ ꓠꓬ ꓮ ꓕꓯˍ ꓟꓲ ꓬꓲ ꓡꓳ ꓐꓱ ꓗꓪ ꓓꓵꓽ ꓙꓰ ꓟꓽ ꓟꓽ ꓘꓳ꓿ ꓖꓳ ꓡꓱ ꓠꓬꓲ ꓕꓲ ꓠꓬꓲ ꓙꓳˍ ꓕꓯ ꓢꓲ ꓒꓽ ꓬꓰ-ꓢꓴ ꓠꓬ ꓬꓲ ꓚꓬ ꓗꓪ ꓞꓲ ꓬꓰˍ ꓡꓳ꓿ ꓢꓲ ꓒꓽ ꓬꓰ-ꓢꓴ ꓠꓬ ꓕꓱ ꓟ ꓔꓯ ꓡꓳꓸ ꓟꓳˍ ꓡꓳ꓿ ꓡ ꓞꓳ ꓕꓲ ꓣꓳ ꓟ ꓠꓬ ꓠꓻ ꓔꓬ ꓟ 38 ꓘꓳꓼ ꓙꓳ ꓬꓲ ꓔꓯ ꓮꓽ ꓟ ꓟꓲ ꓬꓲꓻ ꓙ ꓢꓴ ꓟꓽ ꓙꓳ꓾ ꓡꓳꓸ ꓙ ꓢꓴ ꓟꓽ ꓙꓳ꓾ ꓕꓱ ꓟ ꓔꓯ ꓬꓲ ꓟꓳˍ ꓡꓳ꓿ ꓖꓳ ꓡꓱ ꓠꓬ ꓬꓲ ꓡꓰ ꓖꓳ ꓕꓲ ꓣꓳ ꓟ ꓔꓯ ꓠꓴ ꓓꓻ ꓡꓰ ꓠꓲꓹ ꓫꓵˍ ꓡ ꓐꓰ ꓠ ꓠꓬꓲ ꓖꓶˍ ꓡꓳ꓿ ꓬꓲ ꓡꓰ ꓒꓳꓹ ꓖꓶˍ ꓥꓪ ꓠꓬ ꓓꓻ ꓡꓰ ꓠꓲꓹ ꓫꓵˍ ꓡꓳ꓿ ꓖꓳ ꓡꓱ ꓥ ꓟꓲ ꓥꓪ ꓔꓯ ꓬꓲ ꓡꓳ ꓐꓱ ꓗꓪ ꓧꓳꓽ ꓓꓵꓽ ꓬꓰ ꓶ ꓢꓴ ꓟꓽ ꓙꓳ꓿ ꓟꓴꓽ ꓗꓪ ꓝꓲ ꓓꓴ ꓡꓰ ꓬꓲꓻ ꓙꓬ ꓔꓯ ꓶꓹ ꓡꓵ ꓡ ꓕꓯ ꓠꓱꓸ ꓐꓯꓼ ꓢꓴ ꓧꓶꓸ ꓕꓯ ꓓꓵꓽ ꓙꓰˍ ꓟ ꓑꓶꓸ ꓓꓴ ꓥꓪ ꓠꓬ ꓗꓸ ꓠꓯꓸ ꓫꓵ ꓛꓲ ꓓꓰ ꓟ ꓑꓶꓸ ꓓꓴ ꓓꓻ ꓡꓰ ꓟꓽ ꓓ ꓐꓰ ꓒꓳꓹ ꓖꓶˍ ꓡꓳ꓿ ꓢꓲ ꓒꓽ ꓬꓰ-ꓢꓴ ꓡꓰ ꓬꓲ ꓔꓯ ꓠꓻ ꓫꓬꓹ ꓖꓶˍ ꓡꓳ꓿ ꓬꓲ ꓠꓬ ꓞꓼ ꓐꓰ ꓓꓻ ꓡꓰ ꓢꓲ ꓙ ꓖꓴ ꓫꓱꓽ ꓪꓴꓸ ꓔꓴ ꓡ ꓟ ꓣꓳ ꓐ ꓙꓽˍ ꓡꓳ꓿ ꓞꓳ ꓠꓹ ꓖꓳ ꓟ ꓠꓬ ꓬꓲ ꓫꓬꓼ ꓕꓱ ꓥ ꓟꓲ ꓫꓬꓼ ꓕꓱ ꓙꓲ ꓟꓽ ꓐ ꓡ꓿ ꓮ ꓡꓲꓳ ꓐꓯ ꓠꓬ ꓬꓲ ꓚꓳ ꓡꓳ ꓚꓳ ꓫꓱ ꓗꓪ ꓔꓬ ꓟ ꓞꓳ ꓠꓹ ꓐꓴ ꓠꓬ ꓧꓶꓸ ꓕꓯ ꓓꓵꓽ ꓙꓰ ꓧꓶꓸ ꓕꓯ ꓬꓰˍ ꓟ ꓑꓶꓸ ꓓꓴ ꓮ ꓕꓯˍ ꓟꓲ ꓫꓬꓼ ꓡꓰ ꓟꓽ ꓓ꓿ ꓖꓳ ꓟ ꓡ ꓔꓯ ꓢꓲ ꓟ ꓢꓲ ꓒꓽ ꓬꓰ-ꓢꓴ ꓠꓬ ꓬꓲ ꓔꓯ ꓫꓬꓹ ꓖꓶˍ ꓡꓳ꓿ ꓖꓳ ꓡꓱ ꓠꓬꓲ ꓞꓳ ꓠꓹ ꓡꓰ ꓐꓰ ꓣꓳ ꓥ ꓟꓲ ꓮꓽ ꓔꓳ ꓣꓳ ꓪꓽ ꓫꓵꓽ ꓦꓬꓼ ꓠꓬꓲ ꓟꓲ ꓓꓳ ꓡ ꓗꓪ ꓡꓳ꓿ ꓗꓹ ꓟ ꓬꓲ ꓠꓹ ꓟ ꓫꓬꓼ ꓕꓱ ꓕꓯ ꓫꓬꓼ ꓟꓽ ꓙꓳ ꓥ ꓠꓬ ꓬꓲꓻ ꓙ ꓢꓴ ꓟꓽ ꓙꓳ ꓥ ꓠꓬ ꓦꓲ ꓘꓳꓽ ꓗꓪ ꓢꓸ ꓙꓵ ꓟꓽ ꓙꓳ ꓓꓳ ꓡ ꓕꓯ ꓮ ꓡꓲ ꓟꓲ ꓬꓲꓼ ꓟꓽ ꓠ ꓫꓵꓽ ꓦꓬꓼ ꓠꓬꓲ ꓔꓳ ꓙꓳ ꓗꓪ ꓡꓳ꓿ ꓣꓳ ꓠꓬ ꓫꓬꓼ ꓐꓽ ꓟ ꓑꓶꓸ ꓓꓴ ꓠꓱꓸ ꓐꓯꓼ ꓢꓴ ꓣꓳ ꓢꓲ ꓟꓽ ꓞꓲ ꓢꓲ ꓠꓲꓹ ꓙꓳ ꓢꓴ ꓣꓳ ꓢꓲ ꓟꓽ ꓞꓲ ꓓꓻ ꓢꓴ ꓧꓶꓸ ꓕꓯ ꓬꓲ ꓔꓯ ꓙꓰ ꓥ ꓠꓬ ꓣꓳ ꓐꓱ ꓶ ꓮꓸ ꓫꓵ ꓟꓽ ꓙꓲ ꓓ ꓕꓱ ꓡꓱ ꓐꓰ ꓘꓳ ꓗꓳꓸ ꓙꓲ ꓪꓽ ꓫꓵꓽ ꓦꓬꓼ ꓠꓬꓲ ꓟꓲ ꓙꓳ ꓡ ꓗꓪ ꓡꓳ꓿ ꓖꓳ ꓕꓯ ꓠꓬꓲꓸ ꓠꓬꓲ ꓞꓳ ꓠꓹ ꓖꓳ ꓓꓱ ꓤꓶ ꓟ ꓔꓯ ꓣꓳ ꓓꓵꓽ ꓙꓽ ꓠꓬꓲ ꓡꓯ꓿ ꓢꓲ ꓒꓽ ꓬꓰ-ꓢꓴ ꓠꓬ ꓣꓳ ꓣꓱꓽ ꓞꓹ ꓟ ꓔꓯ ꓡꓳꓸ ꓟꓳˍ ꓡꓳ꓿ ꓫꓬꓼ ꓐꓽ ꓢꓴ ꓔꓯ ꓬꓲ ꓠꓲꓹ ꓠꓵˍ ꓡꓳ꓿ ꓦꓲ ꓕꓲ ꓦꓲ ꓗꓪ ꓐꓹ ꓐ ꓟꓸ ꓟ ꓤ ꓠꓱ ꓤ ꓐꓴ ꓕꓱ ꓡꓱ ꓙꓳˍ ꓕꓯ ꓗꓶꓸ ꓠꓻ ꓛꓬ ꓕꓲ ꓣꓳ ꓟ ꓠꓬ ꓐꓹ ꓐ ꓟꓸ ꓟ ꓠꓱ ꓠꓲꓹ ꓪ ꓜꓲ ꓟꓶˍ ꓟꓽ ꓥ ꓡ꓿ ꓕꓱ ꓟ ꓡꓰ ꓐꓰ ꓣꓳ ꓫꓬꓼ ꓐꓽ ꓕꓯ ꓥ ꓠꓬ ꓠꓱꓸ ꓐꓯꓼ ꓢꓲ ꓟꓽ ꓞꓲ ꓢ ꓕꓯ ꓠꓱꓸ ꓐꓯꓼ ꓢꓲ ꓟꓽ ꓞꓲ ꓠꓻ ꓛꓬ ꓒꓬꓽ ꓛꓬ ꓕꓯ ꓥ ꓠꓬ ꓢꓸ ꓙꓵ ꓟꓶ ꓙꓲ ꓓꓴ ꓔꓳꓹ ꓜꓳꓽˍ ꓕꓯ ꓪꓴ-ꓢ ꓠꓬ ꓣꓳ ꓔꓯ ꓪ ꓜꓲ ꓠꓲꓹ ꓠꓵ ꓔꓬ ꓡꓳ ꓐꓯ ꓟ ꓓꓵꓽ ꓙꓽ ꓠꓬꓲ ꓡꓯ꓿ ꓕꓱ ꓡꓱ ꓓꓵꓽ ꓙꓽ ꓢꓲ ꓠꓬꓲ ꓫꓬꓼ ꓣꓳ ꓡꓯ꓿ ꓖꓳ ꓡꓱ ꓠꓬꓲ ꓣꓳ ꓕꓲ ꓠꓬꓲ ꓕꓲ ꓠꓬꓲ ꓞꓳ ꓫꓱꓽ ꓙꓰˍ ꓕꓯ ꓪꓴ-ꓢ ꓔꓯ ꓦ ꓡꓱ ꓡꓯ꓿ ꓠꓬ ꓠꓲꓹ ꓟ ꓟꓽ ꓙ ꓡꓰ ꓐꓰ ꓢꓲ ꓒꓽ ꓬꓰ-ꓢꓴ ꓔꓯ ꓡꓰ ꓡꓳꓸ ꓢꓲ ꓙꓰ ꓡꓯ꓿ ꓮ ꓣꓳ ꓡꓳꓸ ꓒ ꓗꓸ ꓠꓯꓸ ꓖꓼ ꓡꓯ꓿ ꓣꓱꓽ ꓤ ꓙꓱꓽ ꓟꓲ ꓟꓸ ꓘꓳꓽ ꓗꓪ ꓬꓲ ꓪꓽ ꓬꓲ ꓙꓱꓽ ꓠꓬ ꓫꓬꓼ ꓙꓳ ꓪꓽ ꓠꓬꓲˍ ꓟ ꓬꓲ ꓙꓱꓽ ꓥ ꓡꓳ꓿ ꓖꓳ ꓡꓱ ꓥ ꓟꓲ ꓓꓵꓽ ꓤ ꓟꓶ ꓓꓴ ꓧꓹ ꓟ ꓠꓬ ꓮ ꓣꓳ ꓔꓯ ꓙꓱꓽ ꓢꓴ ꓠꓬ ꓮ ꓣꓳ ꓡꓳꓸ ꓒ ꓥ ꓡꓳ꓿ ꓮ ꓣꓳ ꓙꓳ ꓠꓬ ꓮ ꓣꓳ ꓡꓳꓸ ꓒ ꓮ ꓡꓲ ꓗꓪ ꓙꓰ ꓮ ꓡꓲ ꓗꓪ ꓙꓰˍ ꓡꓳ꓿ ꓮ ꓡꓲ ꓗꓪ ꓖꓼ ꓞꓳˍ ꓡꓳ꓿ ꓮ ꓣꓳ ꓡꓳꓸ ꓒ ꓠꓬ ꓬꓲ ꓪꓽ ꓢꓲ ꓒꓽ ꓬꓲ ꓪꓽ ꓟꓸ ꓒ ꓥ ꓡꓳ꓿ ꓖꓳ ꓡꓱ ꓠꓬꓲ ꓮ ꓣꓳ ꓥ ꓟ ꓣꓳ ꓠꓬ ꓢꓲ ꓒꓽ ꓬꓰ-ꓢꓴ ꓔꓯ ꓡꓰ ꓡꓳꓸ ꓢꓲ ꓣꓳ ꓫꓬꓼ ꓐꓽ ꓔꓯ ꓪꓴ-ꓢ ꓠꓬ ꓣꓳ ꓔꓯ ꓮ ꓕꓯ ꓟꓬ ꓡꓳꓸ ꓤ ꓔꓬ ꓡꓳ ꓟ ꓫꓬꓼ ꓣꓳ ꓢꓲ ꓠꓬꓲ ꓟꓲ ꓠꓯ ꓕꓱ ꓟ ꓗꓪ ꓧꓪꓸ ꓧꓪ ꓞꓳ ꓙꓰ ꓡꓯ ꓐꓰ ꓮꓽ ꓙꓵ ꓢꓴ ꓔꓯ ꓫꓬꓼ ꓖꓶ ꓠꓲꓹ ꓫꓵˍ ꓡꓳ꓿ ꓮꓽ ꓙꓵ ꓢꓴ ꓔꓯ ꓫꓸ ꓟꓳ꓿